ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓱ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓞꓳ ꓠꓬꓲꓸ ꓗꓪ ꓣꓳ ꓐꓴ ꓑꓸ ꓙꓽ ꓪ ꓟ ꓠꓬ ꓪꓴ-ꓢ ꓶꓼ ꓓꓳ ꓫꓱꓹ ꓓꓳ ꓧꓪ ꓗꓴꓸ ꓓꓴ ꓔꓬ ꓢ ꓓꓴ ꓚꓱꓹ ꓠꓬꓲ ꓓꓳ ꓚꓴ ꓢꓴ ꓐꓴ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓙꓽ ꓒꓴ ꓬꓲ ꓪꓴꓸ ꓕꓲ ꓗꓪ ꓠꓬ ꓔꓲ ꓒ ꓙꓳ-ꓢꓯꓸ ꓞꓪ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠꓽ ꓠꓹ ꓓꓴ ꓬꓰ ꓡꓯ꓿ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓢꓲꓽ ꓫꓬ ꓕꓳ ꓶ ꓗꓪ ꓢꓷꓸ ꓠꓲꓹ ꓜꓳ ꓒ ꓐꓴ ꓠꓬ ꓒꓬꓱꓽ ꓟꓳꓻ ꓡ ꓟ ꓢꓲ ꓒꓽ ꓬꓰ-ꓢꓴ ꓔꓯ ꓡ ꓢꓲ ꓠꓬꓲ ꓪꓴꓸ ꓓꓴ ꓕꓱꓼˍ ꓟ ꓚꓱꓹ ꓔꓯ ꓟ-ꓕꓲ ꓕꓳ ꓶ 2 ꓕꓱ 1 ꓝꓲꓸ ꓗꓪ ꓐꓰ 12 ꓝꓲꓸ ꓗꓪ ꓐꓰ 1 ꓝꓲꓸ ꓗꓪ ꓞꓲ 12 ꓝꓲꓸ ꓗꓪ ꓞꓲ ꓣꓳ ꓡꓳꓸ ꓟꓳˍ ꓡꓳ꓿ ꓬꓲ ꓪꓽ ꓠꓬ ꓬꓲ-ꓢꓷ-ꓡꓰ-ꓡ ꓞꓳ ꓟꓽ ꓥ꓿ ꓬꓲ ꓪꓽ ꓠꓬ ꓐꓶꓽ ꓞꓳ ꓐꓴ ꓥ ꓡꓳ꓿ ꓖꓳ ꓡꓱ ꓐꓯˍ ꓥ ꓟꓲ ꓢꓲ ꓒꓽ ꓬꓰ-ꓢꓴ ꓔꓯ ꓡ ꓢꓲ ꓠꓬꓲ ꓬꓲ ꓪꓽ ꓪꓴꓸ ꓓꓵ ꓕꓱꓼ ꓡ ꓡꓳ꓿ ꓬꓲ ꓪꓽ ꓔꓯ ꓙꓳˍ ꓟ ꓖꓴꓽ ꓚꓴꓽ ꓒꓴ ꓫꓵ ꓔꓯꓹ ꓖꓶ ꓡ ꓡꓳ꓿ ꓕꓱ ꓟ ꓑꓮꓲ ꓔꓯ ꓠꓬ ꓢꓸ ꓠꓯ ꓣꓳ ꓬꓰ ꓔꓬ ꓟ ꓥ ꓡꓳ꓿ ꓮ-ꓑꓲ-ꓩ-ꓠꓲ ꓐꓰ ꓐꓯˍ ꓟ ꓪꓴ-ꓢ ꓠꓬ ꓬꓲ-ꓢꓷ-ꓡꓰ-ꓡ ꓞꓳ ꓐꓱ ꓶ ꓡꓰ ꓟꓽ ꓞꓲ ꓐꓶꓽ ꓞꓳ ꓐꓴ ꓔꓯ ꓥ ꓟꓲ ꓬꓲ ꓚꓱꓹ ꓟꓳꓸ ꓖꓶ ꓗꓷꓳ꓿ ꓟꓯ-ꓠꓲ-ꓩꓯ-ꓢꓲ-ꓔꓰ-ꓫꓵ ꓐꓰ ꓐꓯˍ ꓟ ꓪꓴ-ꓢ ꓠꓬ ꓟꓲ ꓠꓯ ꓞꓳ ꓤ ꓮꓽ ꓙꓵ ꓐꓱ ꓶ ꓒꓬꓱꓽ ꓟꓳꓻ ꓡ ꓐꓯˍ ꓟ ꓬꓲ ꓢꓷꓸ ꓡꓰ ꓓꓴ ꓥ ꓡꓳ꓿ ꓢꓲ ꓒꓽ ꓬꓰ-ꓢꓴ ꓠꓬ ꓮꓸ ꓠꓬꓲꓽ ꓡꓴ ꓕꓴ ꓗꓪ ꓒꓬꓱꓽ ꓟꓳꓻ ꓡ ꓕꓯ ꓓꓵꓽ ꓙꓽ ꓟꓶ ꓓꓴ ꓮꓽ ꓟꓬꓹ ꓕꓱ ꓡꓱ ꓐꓰ ꓓꓳ ꓡ ꓡꓳ꓿ ꓮꓽ ꓣꓳ ꓡꓳꓸ ꓢꓴ ꓥ ꓟꓲ ꓡ ꓢꓲ ꓠꓬꓲ ꓪꓴꓸ ꓓꓵ ꓕꓱꓼ ꓡ ꓡꓳ꓿ ꓢꓷꓸ ꓠꓲꓹ ꓜꓳ ꓢꓴ ꓥ ꓟꓲ ꓡ ꓢꓲ ꓠꓬꓲ ꓕꓱ ꓡꓱ ꓐꓰ ꓪꓴꓸ ꓓꓵ ꓕꓱꓼ ꓡ ꓡꓳ꓿ ꓖꓳ ꓡꓱ ꓐꓯ ꓥ ꓟꓲ ꓮꓸ ꓣꓳ ꓡꓳꓸ ꓢꓴ ꓔꓯ ꓠꓬ ꓟꓴꓽ ꓗꓪ ꓝꓲ ꓓꓴ ꓡ ꓢꓲ ꓠꓬꓲ ꓶꓼ ꓓꓳ ꓫꓱꓹ ꓓꓳ ꓗꓪ ꓐꓰ ꓐꓯ ꓟꓴ ꓖꓶ ꓢꓲ ꓞꓲ ꓡ ꓥ ꓟꓲ ꓣꓳ ꓟꓸ ꓟꓲ ꓑꓶꓽ ꓗꓪ ꓐꓹ ꓙꓽ ꓟ ꓢꓷꓸ ꓠꓲꓹ ꓜꓳ ꓒ ꓐꓴ ꓠꓬ ꓟꓴꓽ ꓗꓪ ꓗꓴ ꓤ ꓔꓯ ꓡꓳꓸ ꓢꓲ ꓠꓬꓲ ꓪꓴ-ꓢ ꓔꓯ ꓧꓪ ꓡ ꓟ ꓚꓱꓹ ꓔꓯ ꓣꓳ ꓡꓳꓸ ꓟꓳˍ ꓡꓳ꓿ ꓖꓳ ꓡꓱ ꓠꓬꓲ ꓟ-ꓕꓲ ꓕꓳ ꓶ 2 ꓕꓱ 1 ꓝꓲꓸ ꓗꓪ ꓐꓰ 12 ꓝꓲꓸ ꓗꓪ ꓵ ꓠꓬꓲˍ ꓕꓯ ꓬꓴ-ꓓ ꓪ ꓔꓲ ꓒꓬꓱꓽ ꓟꓳꓻ ꓡ ꓟ ꓠꓬ ꓮ ꓡꓲ ꓗꓪ ꓥ ꓡ ꓐꓰ ꓐꓯ ꓢꓲ ꓠꓬꓲ ꓢꓷꓸ ꓠꓲꓹ ꓜꓳ ꓒ ꓖꓳ ꓟ ꓐꓴ ꓠꓬ ꓩꓴ-ꓡꓲ ꓪ ꓔꓲ ꓔꓯ ꓠ ꓠꓬꓲˍ ꓡꓳ꓿ ꓕꓱ ꓟ ꓚꓱꓹ ꓔꓯ ꓣꓳ ꓐ ꓙꓽ ꓡꓳ꓿ ꓬꓲꓼ ꓤ ꓠꓬꓲ ꓤ ꓐꓴꓳ꓾ ꓪꓴ-ꓢ ꓠꓬ ꓬꓲ-ꓢꓷ-ꓡꓰ-ꓡ ꓞꓳ ꓔꓯ ꓡꓰ ꓟꓽ ꓞꓲ ꓬꓲ-ꓢꓷ-ꓡꓰ-ꓡ ꓞꓳ ꓟꓽ ꓥ ꓫꓵꓽ ꓐꓶꓽ ꓞꓳ ꓐꓴ ꓮꓽ ꓟꓬꓹ ꓔꓯ ꓥ ꓟꓲ ꓬꓲ ꓠꓬ ꓢ ꓪꓽ ꓕꓱ ꓔꓬ ꓡꓳ꓿ ꓙ ꓖꓴ ꓧꓳꓽ ꓟꓳꓸ ꓖꓶ ꓔꓬ ꓡꓳ꓿ ꓮ ꓡꓲ ꓥ ꓡ ꓢꓷꓸ ꓠꓲꓹ ꓜꓴ ꓒ ꓐꓴ ꓔꓯ ꓡꓳꓸ ꓠꓬꓲ ꓬꓲ ꓪꓽ ꓠꓬ ꓟꓸ ꓟꓲꓽˍ ꓟꓲ ꓟꓽ ꓢꓷꓸ꓾ ꓬꓲ ꓪꓽ ꓠꓬ ꓬꓲ-ꓢꓷ-ꓡꓰ ꓡ ꓞꓳ ꓐꓴˍ ꓡꓰ ꓐꓰ ꓢꓲꓽ ꓛꓬ ꓕꓳ ꓶ ꓥ ꓟꓲ ꓟꓽ ꓵ ꓠꓬꓲ꓾ ꓪꓴ-ꓢ ꓙꓳˍ ꓫꓵꓽ ꓥ ꓟꓲ ꓟꓽ ꓢꓷꓸ꓿ ꓖꓳ ꓡꓱ ꓥ ꓟꓲ ꓬꓲ ꓪꓽ ꓢꓷꓸ ꓠꓲꓹ ꓥ ꓟ ꓮ-ꓢꓴ-ꓕꓳ-ꓡꓳ-ꓙꓲ ꓐꓰ ꓐꓯˍ ꓟ ꓟꓴꓽ ꓗꓪ ꓟꓵꓽ ꓪꓴꓽ ꓔꓯ ꓡꓳꓸ ꓠꓬꓲˍ ꓟ ꓢꓷꓸ ꓠꓲꓹ ꓗꓪ ꓐꓰ ꓪꓴ-ꓢ ꓠꓬ ꓬꓲ ꓪꓽ ꓔꓯ ꓢꓸ ꓪ ꓕꓱ ꓔꓬ ꓡꓳ꓿ ꓬꓲ ꓪꓽ ꓢꓷꓸ ꓔ ꓟ ꓢꓷꓸ ꓠꓲꓹ꓾ ꓬꓲ ꓪꓽ ꓢꓳ ꓔ ꓟ ꓬꓲ ꓪꓽ ꓓꓵꓽ ꓙꓽ ꓗꓴˍ ꓟ ꓚꓱꓹ ꓗꓪ ꓐꓰ ꓪꓴ-ꓢ ꓠꓬ ꓬꓲ ꓪꓽ ꓔꓯ ꓙꓻ ꓡꓯꓽ ꓘꓳ ꓔꓬ ꓟ ꓥ ꓡꓳ꓿ ꓖꓳ ꓡꓱ ꓠꓬꓲ ꓬꓲ ꓪꓽ ꓢꓷꓸ ꓔ ꓟ ꓢꓷꓸ ꓠꓲꓹ ꓥ ꓟ ꓟꓴꓽ ꓗꓪ ꓟꓵꓽ ꓪꓴꓽ ꓡꓳꓸˍ ꓟ ꓚꓱꓹ ꓗꓪ ꓐꓰ ꓗꓴꓸ ꓤ ꓗꓪ ꓐꓰ ꓬꓲ ꓪꓽ ꓔꓯ ꓠꓬ ꓢꓲ ꓒꓽ ꓬꓰ-ꓢꓴ ꓔꓯ ꓗꓪ ꓪꓴ-ꓢ ꓧꓳꓽ ꓔꓯ ꓡ ꓡꓳ꓿ ꓖꓳ ꓟ ꓔꓯ ꓡꓳꓸ ꓠꓬꓲˍ ꓠꓬ ꓪꓴ-ꓢ ꓠꓬ ꓣꓳ ꓙꓲ-ꓢꓴ ꓢꓲ ꓤ ꓢꓲ ꓒꓽ ꓬꓰ-ꓢꓴ ꓔꓯ ꓙꓲ-ꓢꓴ ꓔꓯ ꓡꓰ ꓟꓽ ꓞꓲ ꓠꓱꓸ ꓐꓯꓼ ꓢꓴ ꓔꓯ ꓥ ꓟꓲ ꓠꓱꓸ ꓐꓯꓼ ꓚꓱꓹ ꓗꓪ ꓐꓰ ꓬꓲ ꓪꓽ ꓔꓯ ꓢꓸ ꓪ ꓕꓱ ꓔꓬ ꓡꓳ ꓐꓯˍ ꓟ ꓣꓳ ꓢꓷꓸ ꓓꓴ ꓥ ꓡꓳ꓿ ꓝꓮꓲ ꓢꓷꓸ ꓠꓲꓹ ꓜꓳ ꓒ ꓐꓴ ꓠꓬ ꓬꓲ ꓪꓽ ꓟꓳꓻˍ ꓟ ꓬꓲ ꓪꓽ ꓢꓷꓸ ꓔ ꓟ ꓢꓷꓸ ꓠꓲꓹ ꓗꓪ ꓐꓰ ꓗꓴ ꓤ ꓗꓸ ꓠꓯꓸ ꓖꓼ ꓢꓲ ꓠꓬꓲ ꓗꓸ ꓠꓯꓸ ꓫꓵ ꓗꓪ ꓮꓽ ꓙꓵ ꓡꓳ ꓦꓬꓼ ꓔꓲˍ ꓡꓳ꓿ ꓟꓲꓽ ꓙꓬ ꓜꓲ ꓗꓪ ꓙꓲˍ ꓟ ꓚꓱꓹ ꓗꓪ ꓜꓲꓽ ꓟꓬ ꓑꓬ ꓓꓴ ꓥ ꓟꓲ ꓬꓲ ꓪꓽ ꓔꓳꓹ ꓜꓳꓽˍ ꓥꓳ꓿ ꓢ ꓙꓱ ꓟꓶꓽ ꓙꓱ ꓓꓴ ꓬꓲ ꓪꓽ ꓘꓳ ꓗꓳꓸ ꓙꓰˍ ꓥꓳ꓿ ꓫꓬꓼ ꓟꓬ ꓔꓯ ꓔꓶ ꓢꓲ ꓠꓬꓲ ꓬꓲ ꓪꓽ ꓞꓲ ꓡ ꓡꓳ꓿ ꓕꓱ ꓟ ꓠꓬ ꓠꓴ ꓢꓷꓸˍ ꓟ ꓢꓷꓸ ꓠꓲꓹ ꓐꓱ ꓶ ꓠꓴ ꓖꓶ ꓠ ꓗꓹ ꓟ ꓬꓲ ꓒꓵꓽ ꓶ ꓥ ꓡꓳ꓿ ꓖꓳ ꓡꓱ ꓠꓬꓲ ꓣꓳ ꓪꓴ-ꓢ ꓔꓯ ꓖꓼˍ ꓕꓯ ꓪꓴ-ꓢ ꓠꓲꓹ ꓡꓶꓽ ꓞꓳꓹˍ ꓕꓯ ꓮ ꓡꓲ ꓥ ꓟꓲ ꓣꓳ ꓠꓬ ꓕꓲ ꓖ ꓕꓲ ꓧꓪ ꓟ ꓫꓬꓼ ꓟꓬ ꓔꓶ ꓢꓲ ꓠꓬꓲ ꓟꓬꓱꓽ ꓬꓰ ꓪ ꓫꓵꓽ꓿ ꓕꓲ ꓖ ꓕꓲ ꓧꓪ ꓠꓬ ꓫꓬꓼ ꓪꓳꓽ ꓧꓶ ꓢꓲ ꓠꓬꓲ ꓠꓻ ꓓꓴ ꓑ ꓓꓴ ꓓꓴ ꓡꓰ ꓢꓲ ꓠꓬꓲ ꓫꓬꓼ ꓕꓵꓼ ꓠ ꓔ ꓫꓵꓽ ꓙꓳˍ ꓡꓳ꓿ ꓖꓳ ꓟ ꓠꓬ ꓔꓱꓹ ꓜꓳꓽˍ ꓟ ꓚꓱꓹ ꓔꓯ ꓣꓳ ꓙ ꓫꓱꓽ ꓕꓯ ꓕꓱ ꓡꓱ ꓐꓰ ꓢ ꓙꓱ ꓟꓶꓽ ꓙꓱ ꓓꓴ ꓥ ꓡꓳ꓿ ꓢꓷꓸ ꓠꓲꓹ ꓜꓳ ꓒ ꓐꓴ ꓠꓬ ꓬꓲ ꓪꓽ ꓙ ꓚꓱꓹ ꓗꓪ ꓢ ꓙꓱ ꓟꓶꓽ ꓙꓱ ꓓꓴ ꓮꓽ ꓘꓶꓸ ꓔꓳꓹ ꓜꓳꓽ ꓗꓳꓸ ꓡ ꓥꓳ꓿ ꓟꓬ ꓐꓲ ꓛꓲ ꓓꓴ ꓥ ꓟꓲ ꓔꓳꓹ ꓜꓳꓽ ꓗꓳꓸ ꓡ ꓥꓳ꓿ ꓢꓴ ꓡꓰ ꓬꓲ ꓪꓽ ꓔꓯ ꓤꓲꓻˍ ꓟ꓾ ꓢꓴ ꓡꓰ ꓬꓲ ꓪꓽ ꓔꓯ ꓕꓲˍ ꓟ ꓕꓱ ꓡꓱ ꓫꓵꓽ ꓣꓳ ꓓꓵꓽ ꓙꓽ ꓠꓬꓲꓸ ꓠꓬ ꓣꓳ ꓚ ꓪˍ ꓡꓳ꓿ ꓕꓲ ꓟ ꓡꓰ ꓐꓰ ꓣꓳ ꓥ ꓟꓲ ꓢꓲ ꓒꓽ ꓬꓰ-ꓢꓴ ꓗꓸ ꓠꓯꓸ ꓖꓼˍ ꓕꓯ ꓠꓬ ꓕꓱ ꓡꓱ ꓫꓵꓽ ꓔꓳꓹ ꓜꓳꓽˍ ꓥꓳ꓿ ꓖꓳ ꓡꓱ ꓐꓯ ꓥ ꓟꓲ ꓠꓲꓹ ꓟ ꓕꓽ ꓙꓬ꓾ ꓠꓲꓹ ꓟ ꓕꓽ ꓢꓸ꓾ ꓔꓱꓹ ꓔꓱꓹꓼ ꓐꓰ ꓬꓲ ꓗꓸ ꓠꓯꓸ ꓫꓵ ꓗꓪ ꓣꓳ ꓞꓳ ꓙꓰ ꓠ ꓗꓹ ꓡꓳ꓿ ꓟꓸ ꓟꓲ ꓑꓶꓽ ꓗꓪ ꓩꓴ-ꓡꓲ ꓪ ꓔꓲ ꓚꓱꓹ ꓥ ꓟꓲ ꓣꓳ ꓐ ꓙꓽˍ ꓡꓳ꓿ ꓩꓴ-ꓡꓲ ꓪ ꓔꓲ ꓠꓬ ꓢꓲ ꓒꓽ ꓬꓰ-ꓢꓴ ꓒꓬꓱꓽ ꓟꓳꓻ ꓡ ꓟ ꓓꓳꓽ ꓔꓯ ꓬꓲ ꓐ ꓙꓽˍ ꓕꓯ ꓠꓲꓹ ꓟ ꓠꓯꓸ ꓘꓶꓽ ꓗꓪ ꓠꓲꓹ ꓘꓪ ꓫꓵˍ ꓟ ꓟꓽ ꓙꓳ꓾ ꓗꓹ ꓞꓲꓽˍ ꓟ ꓟꓽ ꓙꓳ꓾ ꓑꓬꓱꓽˍ ꓟ ꓟꓽ ꓙꓳ꓿ ꓮ ꓡꓲ ꓗꓷ ꓡꓰˍ ꓡ ꓐꓯ ꓠꓬ ꓬꓲ ꓠꓲꓹ ꓟ ꓠꓯꓸ ꓘꓶꓽ ꓗꓪ ꓙꓳ ꓡ ꓡꓳ꓾ ꓙꓳ ꓛꓱꓼ ꓡ ꓡꓳ꓿ ꓥꓪ ꓔꓬ ꓖꓴ ꓦꓴ ꓢꓴ ꓥꓪ ꓔꓯ ꓒꓳꓹ ꓔꓳꓹ ꓢꓴ ꓓꓳ ꓡ ꓐꓷ ꓐꓯ ꓢꓲ ꓠꓬꓲ ꓓꓵꓽ ꓙꓽˍ ꓡꓳ꓿ ꓖꓳ ꓡꓱ ꓠꓬꓲ ꓬꓲ ꓠꓬ ꓠꓲꓹ ꓟ ꓟꓽ ꓢ ꓗꓷ ꓡꓰˍ ꓡꓳ꓿ ꓕꓱ ꓟ ꓠꓬ ꓩꓴ-ꓡꓲ ꓪ ꓔꓲ ꓠꓬ ꓢꓲ ꓒꓽ ꓬꓰ-ꓢꓴ ꓔꓯ ꓙꓱ ꓟꓽ ꓐ ꓡ ꓢꓴ꓾ ꓢꓲ ꓒꓽ ꓬꓰ-ꓢꓴ ꓕꓲ ꓚꓱꓹ ꓐꓯ ꓠꓬ ꓔꓱꓹ ꓜꓳꓽˍ ꓟ ꓔꓯ ꓢꓷꓸ ꓥ ꓟꓲ ꓬꓲ ꓪꓽ ꓝꓴꓲ ꓠꓯꓸ ꓘꓶꓽ ꓗꓪ ꓗꓹ ꓞꓲꓽ ꓔꓬ ꓟ꓾ ꓙꓵꓽ ꓪ ꓠꓯꓸ ꓘꓶꓽ ꓗꓪ ꓠꓲꓹ ꓘꓪ ꓫꓵ ꓔꓬ ꓟ꓾ ꓜꓽ ꓟꓲ ꓓꓳ ꓟꓲ ꓜꓽ ꓡꓶꓻ ꓓꓳ ꓡꓶꓻ ꓟ ꓠꓯꓸ ꓘꓶꓽ ꓗꓪ ꓡꓰ ꓬꓲ ꓪꓽ ꓚꓳꓽ ꓬꓲ ꓪꓽ ꓚꓵꓸ ꓓꓻ ꓟ ꓑꓲꓸ ꓓꓻ ꓟ ꓞꓳ ꓫꓵꓽ ꓔꓯ ꓐꓯˍ ꓡꓳ꓿ ꓮ ꓡꓲꓳ ꓐꓯ ꓠꓬ ꓬꓳ-ꓦ ꓕꓳ ꓶ 1 ꓕꓱ 5 ꓝꓲꓸ ꓗꓪ ꓠꓬ ꓞꓲ ꓟ ꓠꓯꓸ ꓘꓴꓽ ꓗꓪ ꓔꓬ ꓢꓴ ꓠꓬ ꓠꓬꓲ ꓟꓳꓻ ꓓꓴ ꓠꓯꓸ ꓗꓪ ꓟꓽ ꓡ ꓐꓰ ꓐꓯ ꓔ ꓡꓳ꓿ ꓦꓰ-ꓣꓳ ꓪ ꓔꓲ ꓠꓬ ꓩꓴ-ꓡꓲ ꓪ ꓔꓲ ꓠꓬ ꓠꓯ ꓞꓲ ꓟ ꓠꓯꓸ ꓘꓴꓽ ꓗꓪ ꓔꓬ ꓟ ꓑꓶꓸ ꓓꓴ ꓠꓬꓲ ꓟꓳꓻ ꓓꓴ ꓔꓯ ꓬꓲ ꓡꓳꓸ ꓟꓽ ꓑꓶꓸ꓾ ꓠꓬꓲ ꓟꓳꓻ ꓓꓴ ꓔꓯ ꓗꓪ ꓬꓲ ꓡ ꓟꓽ ꓐ ꓡ꓿ ꓡ ꓟꓽ ꓐ ꓡ ꓟ ꓡꓰ ꓟꓽ ꓞꓲ ꓠꓬꓲ ꓟꓳꓻ ꓓꓴ ꓔꓯ ꓬꓲ ꓠꓬ ꓫꓵꓽ ꓠꓲꓹ ꓫꓵˍ ꓡꓳ꓿ ꓮꓸ ꓔꓳꓸ ꓖꓳ ꓟ ꓔꓯ ꓟꓵ ꓫꓵꓽ ꓠꓲꓹ ꓫꓵˍ ꓡꓳ꓿ ꓖꓳ ꓡꓱ ꓠꓬꓲ ꓬꓲ ꓠꓬ ꓤ ꓠꓱ ꓤ ꓖꓳ ꓟ ꓔꓯ ꓧꓪꓸˍ ꓡꓳ꓿ ꓬꓲ ꓧꓪꓸˍ ꓟ ꓠꓬ ꓢꓲ ꓒꓽ ꓬꓰ-ꓢꓴ ꓔꓯ ꓘꓳ ꓣꓴ ꓠꓹ ꓟ ꓟꓽ ꓥ꓾ ꓢꓲ ꓒꓽ ꓬꓰ-ꓢꓴ ꓔꓯ ꓫꓵꓽ ꓠꓹ ꓟ ꓥ ꓡꓳ꓿ ꓬꓲꓼ ꓤ ꓠꓬꓲ ꓤ ꓐꓴꓳ꓾ ꓣꓳ ꓤꓲ ꓗꓪ ꓣꓳ ꓗꓳ ꓡꓳ ꓗꓪ ꓥ ꓟꓲ ꓕꓲ ꓫꓵꓽ ꓮꓽ ꓟꓬꓹ ꓙꓳˍ ꓡꓳ꓿ ꓪꓴ-ꓢ ꓔꓯ ꓘꓳ ꓣꓴ ꓟꓽ ꓐ ꓡ ꓟ꓾ ꓠꓬꓲ ꓟꓳꓻ ꓓꓴ ꓔꓯ ꓘꓳ ꓣꓴ ꓟꓽ ꓐ ꓡ ꓫꓵꓽ ꓥ ꓟꓲ ꓮꓽ ꓟꓬꓹ ꓙꓳˍ ꓡꓳ꓿ ꓖꓳ ꓟ ꓘꓴꓽ ꓠꓯꓸ ꓘꓴꓽ ꓗꓪ ꓠꓬꓲꓸ ꓠꓬꓲ ꓠꓴ ꓥꓪ ꓚꓬꓼ ꓬꓰ ꓐ ꓬꓰ ꓐꓯˍ ꓟ ꓓꓵꓽ ꓙꓽ ꓠꓬꓲ ꓡꓯ꓿ ꓝꓮꓲ ꓢꓷꓸ ꓠꓲꓹ ꓜꓳ ꓒ ꓢ ꓣꓳ ꓟ ꓠꓬ ꓢꓲ ꓒꓽ ꓬꓰ-ꓢꓴ ꓔꓯ ꓫꓵꓻ ꓐꓰ ꓢꓳ ꓠꓱ ꓞꓲ ꓐꓰ ꓪꓴꓽ ꓣ ꓢ ꓫꓵꓽ ꓔꓯꓹ ꓖꓶ ꓡ ꓡꓳ꓿ ꓫꓵꓻ ꓐꓯˍ ꓟ ꓠꓬ ꓢꓲ ꓒꓽ ꓬꓰ-ꓢꓴ ꓠꓬ ꓪ ꓔꓲ ꓥ ꓡꓳ꓿ ꓬꓲ ꓪꓽ ꓣꓱꓸ ꓢꓲ ꓠꓬꓲ ꓞꓲ ꓝꓲꓸ ꓖꓶ ꓢꓲ ꓠꓬꓲ ꓢꓲ ꓒꓽ ꓬꓰ-ꓢꓴ ꓔꓯ ꓖꓶˍ ꓟ ꓥ ꓡꓳ꓿ ꓢꓲ ꓒꓽ ꓬꓰ-ꓢꓴ ꓠꓬ ꓪ ꓔꓲ ꓥ ꓡꓳ꓿ ꓪ ꓔꓲ ꓕꓯꓽ ꓢꓲ ꓗꓪ ꓪ ꓔꓲ ꓥ ꓡꓳ꓿ ꓝꓮꓲ ꓢꓳ ꓠꓱ ꓞꓲ ꓬꓲ ꓬꓰ ꓢꓲ ꓠꓬ ꓪꓴ-ꓢ ꓥ ꓡꓳ ꓐꓯˍ ꓟ ꓬꓲ ꓚꓱꓹ ꓥ ꓡꓳ꓿ ꓛꓱꓽ ꓠꓱ ꓗꓹ ꓞꓲꓽˍ ꓟ ꓫꓸ ꓟ ꓖꓳ ꓟ ꓠꓬ ꓪꓴ-ꓢ ꓔꓯ ꓔꓯꓹ ꓔꓶ ꓙꓱꓼ ꓗꓷ ꓢꓲ ꓠꓬꓲ ꓬꓲ ꓪꓽ ꓡꓯꓼ ꓙꓱ ꓗꓷ ꓡ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓪꓴ-ꓢ ꓥ ꓡꓳ꓾ ꓪ ꓔꓲ ꓥ ꓡꓳ꓿ ꓝꓮꓲ ꓟꓴ ꓣ ꓐꓰ ꓐꓯˍ ꓟ ꓬꓲ ꓞꓲ ꓕꓲ ꓫꓵꓽ ꓟ ꓠꓬ ꓞꓳ ꓤ ꓫꓵꓻ ꓕꓯ ꓣꓱꓽˍ ꓟ ꓛꓱꓽ ꓠꓱ ꓗꓹ ꓞꓲꓽˍ ꓟ ꓬꓲ ꓚꓱꓹ ꓕꓲ ꓚꓱꓹ ꓥ ꓡꓳ꓿ ꓖꓳ ꓟ ꓠꓬ ꓢꓲ ꓒꓽ ꓬꓰ-ꓢꓴ ꓠꓬ ꓢ ꓙꓱ ꓜꓲꓼ ꓢꓲ ꓠꓬꓲ ꓫꓵꓻ ꓪ ꓥꓳ ꓐꓯˍ ꓟ ꓬꓲ ꓚꓱꓹ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓪꓴ-ꓢ ꓚꓱꓹ ꓚꓱꓹ ꓞꓳ ꓤ ꓚꓱꓹ ꓚꓱꓹ ꓥ ꓟ ꓡꓰ ꓟꓽ ꓞꓲ ꓣꓳ ꓐꓱ ꓶ ꓠꓬ ꓫꓬꓼ ꓟꓬ ꓖꓶ ꓠ ꓗꓹ ꓡꓳ ꓐꓯˍ ꓟ ꓔꓯ ꓬꓲ ꓔꓶ ꓙꓱꓼ ꓗꓷ ꓢꓲ ꓠꓬꓲ ꓢꓷꓸ ꓠꓲꓹ ꓜꓳ ꓒ ꓢ ꓣꓳ ꓟ ꓠꓬ ꓡꓯꓼ ꓫꓴ ꓖꓳ ꓟ ꓔꓯ ꓖꓶ ꓡ ꓟ ꓥ ꓡꓳ꓿ ꓢꓷꓸ ꓠꓲꓹ ꓜꓳ ꓒ ꓢ ꓣꓳ ꓟ ꓠꓬ ꓬꓲ ꓪꓽ ꓢꓷꓸˍ ꓟ ꓢꓷꓸ ꓠꓲꓹ ꓮꓽ ꓙꓵ ꓪꓴ-ꓢ ꓔꓯ ꓡ ꓢꓲ ꓠꓬꓲ ꓢꓲ ꓒꓽ ꓬꓰ-ꓢꓴ ꓔꓯ ꓟꓳꓻ ꓗꓸ ꓠꓬ ꓠꓱꓸ ꓐꓯꓼ ꓕꓲ ꓚꓱꓹ ꓗꓪ ꓚꓱ ꓬꓲꓼ ꓙꓰ ꓗꓷꓳ꓿ ꓮ ꓡꓲꓳ ꓐꓯ ꓠꓬ ꓬꓲ ꓪꓽ ꓬꓲꓼ ꓟꓬ ꓘꓳ ꓗꓪ ꓩꓴ-ꓡꓲ ꓪ ꓔꓲ ꓔ ꓗꓪ ꓕꓽ ꓙꓰ ꓐꓰ ꓪꓴ-ꓢ ꓡꓰ ꓐꓯ ꓟꓴ ꓖꓶ ꓡ ꓟ ꓑꓶꓸ ꓓꓴ ꓥ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓔꓯ ꓟꓳꓻ ꓡꓰ ꓢꓴ꓾ ꓢꓲ ꓒꓽ ꓬꓰ-ꓢꓴ ꓔꓯ ꓔꓳꓹ ꓜꓳꓽ ꓡꓰ ꓢꓴ꓾ ꓢꓲ ꓒꓽ ꓬꓰ-ꓢꓴ ꓔꓯ ꓟꓶ ꓡꓰ ꓢꓴ ꓠꓬ ꓙ ꓖꓴ ꓠꓱꓸ ꓐꓯꓼ ꓕꓲ ꓚꓱꓹ ꓗꓪ ꓐꓰ ꓬꓲꓼ ꓙꓰˍ ꓡꓳ꓿ ꓮ ꓡꓲ ꓥ ꓟꓲ ꓮꓽ ꓠꓱ ꓕꓯ ꓬꓲ ꓢꓲ ꓒꓽ ꓬꓰ-ꓢꓴ ꓔꓯ ꓟꓽ ꓢꓷꓸ ꓫꓵꓽ ꓔꓯ꓾ ꓢꓲ ꓒꓽ ꓬꓰ-ꓢꓴ ꓔꓯ ꓙꓵꓻ ꓠꓲꓹ ꓟꓽ ꓟꓶ ꓡꓰ ꓫꓵꓽ ꓔꓯ꓾ ꓢꓲ ꓒꓽ ꓬꓰ-ꓢꓴ ꓔꓯ ꓗꓽ ꓝꓲꓸ ꓛꓬ ꓠꓲꓹ ꓟ ꓠꓯꓸꓼ ꓗꓪ ꓟꓽ ꓘꓳ ꓣꓴ ꓫꓵꓽ ꓔꓯ ꓬꓲ ꓞꓳ ꓜꓴꓻ ꓗꓳꓸ ꓙꓰ ꓟ ꓞꓳ ꓜꓴꓻ ꓤꓲ ꓔꓯ ꓬꓲ ꓟꓽ ꓚꓱꓹ ꓙꓰꓳ꓿ ꓙ ꓖꓴ ꓐꓰꓽ ꓔꓯ ꓬꓲ ꓟꓽ ꓚꓺꓳ꓿ ꓙ ꓖꓴ ꓫꓵꓽ ꓗꓪ ꓬꓲ ꓚ ꓙꓰˍ ꓥꓳ꓿ ꓬꓲ ꓢꓷꓸ ꓠꓲꓹ ꓬꓲ ꓣꓱꓽ ꓬꓯꓼ ꓟ ꓮꓽ ꓙꓵ ꓠꓬ ꓢꓲ ꓒꓽ ꓠꓯꓸ ꓘꓴꓽ ꓗꓪ ꓗꓷ ꓡꓰˍ ꓥꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓢꓷꓸ ꓠꓲꓹ ꓜꓳ ꓒ ꓐꓴ ꓑꓮꓲ ꓔꓯ ꓣꓳ ꓬꓰˍ ꓟ ꓗꓪ ꓐꓰ ꓣꓳ ꓤꓲ ꓗꓪ ꓥ ꓟꓲ ꓣꓳ ꓬꓰˍ ꓟ ꓮꓽ ꓙꓵ ꓠꓬ ꓢꓲ ꓒꓽ ꓬꓰ-ꓢꓴ ꓔꓬ ꓗꓪ ꓙꓰˍ ꓟ ꓚꓱꓹ ꓗꓪ ꓙꓰ ꓐ ꓡ ꓢꓲ ꓠꓬꓲ ꓢꓲ ꓒꓽ ꓬꓰ-ꓢꓴ ꓔꓯ ꓢꓷꓸ ꓡꓰ ꓗꓷ ꓗꓸ ꓠꓯꓸ ꓙ ꓖꓴ ꓫꓵꓽ ꓠꓯꓸ ꓘꓴꓽ ꓗꓪ ꓐꓰ ꓪꓴ-ꓢ ꓟꓲꓽ ꓙꓬ ꓗꓪ ꓞꓳ ꓜꓴꓻ ꓐ ꓡ ꓠꓹ ꓟ ꓐꓱ ꓫꓬꓼ ꓕꓱ ꓙꓰ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ ꓗꓪ ꓐꓰ ꓣꓳ ꓚꓲ ꓢꓲ ꓡꓯ ꓢꓳ ꓫꓵ ꓙꓲ ꓡꓯ꓿ ꓔꓯ ꓚ ꓢꓲ ꓥ ꓟꓲ ꓒꓳ-ꓡꓳ ꓬꓰ ꓟꓲ ꓡꓲ ꓟꓬꓱ ꓓꓳ ꓚꓴ ꓢꓴ ꓐꓴ ꓚꓴ ꓔꓯ ꓑꓯ ꓟ ꓖꓴ ꓒ ꓡ ꓥꓳ꓿ ꓮꓽ ꓙꓵ ꓢꓴ ꓔꓯ ꓧꓪ ꓧꓪ꓿ ꓠꓻ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓚ ꓟꓳ ꓪ꓿ ꓕꓱ ꓕꓲ ꓑ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓲ ꓐꓯ ꓟ ꓖꓶ ꓩꓴ ꓡ ꓟ ꓧꓪ ꓗꓴꓸ ꓓꓵ ꓔꓬ ꓢ ꓓꓴ ꓙꓳ ꓔꓯ ꓚ ꓢꓴ ꓠ ꓠꓹ ꓓꓴ ꓬꓲ ꓡꓯ꓿ ꓮꓽ ꓙꓵ ꓔꓯ ꓧꓪ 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 ꓗꓴꓸ ꓓꓵ ꓔꓬ ꓢ ꓓꓴ ꓙꓳ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓖꓳ ꓓꓱ ꓢꓲꓽ ꓫꓬ ꓟ ꓚꓱꓹ ꓐꓰ ꓧꓪ ꓗꓴꓸ ꓓꓵ ꓔꓬ ꓢ ꓟ ꓙꓳ ꓔꓯ ꓐꓯ ꓟ ꓖꓶ ꓩꓴ ꓡ ꓥꓳ꓿ ꓣꓳ ꓕꓲ ꓗꓴꓸ ꓓꓵ ꓡꓱꓸ ꓔꓯ ꓢꓲꓽ ꓢꓲ ꓫꓸ ꓫꓸ ꓡꓰ ꓗꓷ ꓔ ꓟ ꓠꓬ ꓣꓳ ꓧꓪ ꓗꓴꓸ ꓓꓵ ꓔꓬ ꓢ ꓓꓴ ꓔꓯ ꓬꓲꓼ ꓙ ꓔꓳ ꓙ ꓖꓶ ꓐ ꓡ ꓡꓳ ꓐꓯ ꓟ ꓔꓯ ꓢꓷꓸ ꓡ꓿ ꓡ ꓞꓳ ꓕꓲ ꓣꓳ ꓗꓹ ꓞꓲ ꓔꓬ ꓢ ꓠꓹ ꓟ ꓐꓱ ꓶ ꓖꓳ ꓓꓱ ꓢꓲꓽ ꓫꓬ ꓟ ꓟꓲ ꓮꓽ ꓘꓶꓻ ꓬꓴꓻ ꓚꓬ ꓟ ꓥ ꓡꓳ꓿ ꓬꓴꓻ ꓚꓬ ꓟ ꓥ ꓡꓳ꓿ ꓖꓳ ꓓꓱ ꓢꓲꓽ ꓫꓬ ꓟ ꓠꓬ ꓔꓬ ꓢ ꓓꓴ ꓐꓱ ꓶ ꓡꓰ ꓟ ꓥ꓿ ꓞꓳ ꓤ ꓕꓲ ꓣꓳ ꓐꓰ ꓕꓲ ꓣꓳ ꓚ ꓡꓯꓽ ꓘꓳˍ ꓟ ꓐꓰ ꓶꓻ ꓡꓯꓼ ꓟꓬꓱꓽ ꓬꓰ ꓚꓱꓹ ꓗꓪ ꓥ ꓟꓲ ꓣꓱꓽ ꓬꓯꓼ ꓓꓴ ꓙꓳˍ ꓟ ꓥ ꓡꓳ꓿ ꓠꓲꓹ ꓟ ꓕꓲ ꓒꓳꓹ ꓖꓳ ꓓꓱ ꓕꓲ ꓒꓳꓹ ꓗꓪ ꓔꓬ ꓢ ꓓꓴ ꓐꓱ ꓶ ꓠꓬ ꓖꓳ ꓓꓱ ꓢꓲꓽ ꓫꓬ ꓓꓴ ꓚꓱꓹ ꓔꓯ ꓟꓬꓽ ꓠꓬꓲ ꓢꓯꓼ ꓕꓵꓼ ꓠꓽ ꓗꓹ ꓡꓳ꓿ ꓖꓳ ꓓꓱ ꓔꓯ ꓢꓲꓽ ꓢꓲ ꓫꓸ ꓫꓸ ꓡꓰ ꓬꓰ ꓔ ꓕꓯ ꓠꓻ ꓤ ꓒꓬꓽ ꓤ ꓟꓽ ꓙꓳ ꓝꓲ ꓟ ꓡꓰ ꓟꓽ ꓞꓲ ꓠꓻ ꓑꓶꓽ ꓓꓰ ꓝꓲꓸ ꓠꓶꓽ ꓡ ꓟ ꓐꓰ ꓖꓳ ꓓꓱ ꓗꓪ ꓐꓰ ꓬꓲ ꓐꓵꓽ ꓛꓱꓽ ꓠꓯꓹ ꓟ ꓗꓪ ꓐꓰ ꓥ ꓟꓲ ꓗꓽ ꓕ ꓙ ꓖꓶ ꓐ ꓡ ꓟ ꓥ ꓡꓳ꓿ ꓖꓳ ꓓꓱ ꓟꓽ ꓢꓲꓽ ꓫꓬ ꓕꓯ ꓣꓳ ꓔꓯ ꓔꓬ ꓟꓽ ꓢ ꓗꓷ ꓡꓰ ꓝꓲˍ ꓡꓳ꓿ ꓖꓳ ꓟ ꓑꓶꓸ ꓓꓴ ꓣꓳ ꓦꓲ ꓘꓴꓽ ꓙꓽ ꓓꓴ ꓗꓪ ꓓꓴ ꓗꓪ ꓞꓲ ꓢꓲꓽ ꓢꓲ ꓫꓸ ꓫꓸ ꓡꓰ ꓬꓰ ꓕꓯ ꓡꓰ ꓣꓳ ꓖꓳ ꓓꓱ ꓔꓯ ꓔꓬ ꓢ ꓡꓰ ꓝꓲˍ ꓟ ꓥ ꓡꓳ꓿ ꓠꓻ ꓝꓲꓸ ꓠꓶꓽ ꓡ ꓟ ꓗꓪ ꓐꓰ ꓟꓲ ꓗꓽ ꓕ ꓟꓶˍ ꓟ ꓥ ꓡꓳ꓿ ꓖꓳ ꓓꓱ ꓔꓯ ꓢꓲꓽ ꓢꓲ ꓫꓸ ꓫꓸ ꓡꓰ ꓗꓷ ꓔ ꓟ ꓠꓬ ꓬꓲ ꓒꓵꓽ ꓟꓽ ꓟꓬꓽ ꓟ ꓣꓳ ꓚꓲ ꓛꓬ ꓣꓳ ꓗꓪ ꓫꓵꓽ ꓚꓱꓹ ꓕꓲ ꓟ ꓥ ꓡꓳ꓿ ꓖꓳ ꓓꓱ ꓢꓲꓽ ꓫꓬ ꓕꓯ ꓠꓱꓸ ꓐꓯꓼ ꓢꓴ ꓐꓰ ꓚ ꓡꓯꓽ ꓘꓳˍ ꓟ ꓗꓪ ꓟꓲ ꓢ ꓡꓰ ꓝꓲˍ ꓟ ꓚꓱꓹ ꓕꓲ ꓟ ꓥ ꓡꓳ꓿ ꓖꓳ ꓓꓱ ꓗꓪ ꓐꓰ ꓬꓲ ꓐꓵꓽ ꓛꓱꓽ ꓠꓱ ꓟꓷꓽ ꓠꓷꓹ ꓗꓪ ꓐꓰ ꓟꓲ ꓬꓲ ꓐꓵꓽ ꓓꓳ ꓡ ꓢꓲ ꓠꓬꓲ ꓧꓪꓽ ꓗꓴꓸ ꓜꓲ ꓗꓪ ꓬꓲ ꓑ ꓓꓰ ꓔꓬ ꓡꓯꓼ ꓫꓱꓽ ꓞꓲ ꓫꓱꓽ ꓥ ꓟꓲ ꓠꓲꓹ ꓒꓳ ꓒꓳ ꓡꓰ ꓓꓹ ꓕꓯ ꓠꓽ ꓢꓴ ꓡꓰ ꓣꓳ ꓔꓯ ꓠꓬꓲ ꓟꓽ ꓟꓵ ꓬꓲꓻ ꓡ ꓟ ꓡꓰ ꓟꓽ ꓞꓲ ꓣꓳ ꓚꓳ ꓡꓳ ꓗꓪ ꓔꓬ ꓢꓴ ꓐꓴ ꓔꓯ ꓥ ꓟꓲ ꓠꓲꓹ ꓟ ꓘꓶꓻ ꓡꓰ ꓡꓰ ꓝꓲ ꓐ ꓡ ꓟ ꓥ ꓡꓳ꓿ ꓖꓳ ꓟ ꓡꓰ ꓟꓽ ꓞꓲ ꓟꓽ ꓢꓲꓽ ꓫꓬ ꓟ ꓠꓬ ꓠꓻ ꓑꓶꓽ ꓓꓰ ꓐꓴ ꓔꓯ ꓟꓯꓻ ꓔ ꓟ ꓡꓰ ꓗꓹ ꓟꓽ ꓑꓶꓸ ꓓꓴ ꓔꓬ ꓟꓽ ꓢ ꓗꓷ ꓡꓰ ꓢ ꓝꓲˍ ꓡꓳ꓿ ꓖꓳ ꓟ ꓑꓶꓸ ꓓꓴ ꓗꓹ ꓞꓲꓽ ꓔꓬ ꓢ ꓟ ꓦꓬꓼ ꓠꓬꓲ ꓔꓯ ꓘꓳ ꓣꓴ ꓟꓶ ꓢꓲ ꓠꓬꓲ ꓠꓲꓹ ꓠꓵ ꓢꓴ ꓧꓶꓽ ꓢꓴ ꓟꓬꓽ ꓡ ꓠꓲꓹ ꓫꓵˍ ꓕꓯ ꓠꓽ ꓖꓳ ꓓꓱ ꓔꓯ ꓢꓲꓽ ꓢꓲ ꓫꓬ ꓫꓬ ꓡꓰ ꓗꓷ ꓔ ꓠꓽ ꓗꓹ ꓡꓳ꓿ ꓣꓳ ꓖꓳ ꓓꓱ ꓟꓽ ꓢꓲꓽ ꓫꓬ ꓕꓯ ꓐꓯ-ꓔꓲ-ꓣꓲ-ꓬ ꓠꓻ ꓑꓶꓽ ꓓꓰ ꓝꓲꓸ ꓠꓶꓽ ꓡ ꓟ ꓑꓶꓸ ꓓꓴ ꓐꓵꓽ ꓟꓵ ꓪ ꓟ ꓔꓲ ꓐꓲ ꓠꓻ ꓦꓰꓽ ꓞꓲꓽ ꓧꓪ ꓟ ꓦꓰꓽ ꓧꓳ ꓠꓻ ꓠꓻ ꓤ ꓒꓬꓽ ꓤ ꓐꓰ ꓠꓻ ꓧꓶ ꓝꓮꓲ ꓠꓬ ꓫꓵꓽ ꓒꓬꓹ ꓳ ꓢꓲ ꓧꓪꓽ ꓗꓴ ꓜꓲ ꓧꓪꓽ ꓡꓰˍ ꓟ ꓠꓹ꓾ ꓪꓳꓽ ꓔꓳ ꓮꓽ ꓘꓶꓸ ꓠꓴꓽ ꓡꓰˍ ꓟ ꓠꓹ꓾ ꓧꓪꓽ ꓗꓴ ꓜꓲ ꓗꓪ ꓬꓲ ꓑ ꓬꓲ ꓫꓵꓹ ꓙꓰ ꓔꓲꓹˍ ꓟ ꓬꓲ ꓪꓴꓻ ꓪˍ ꓟ ꓠꓻ ꓐꓴ ꓔꓯ ꓒꓬꓱꓼ ꓡ ꓝꓲˍ ꓡꓳ꓿ ꓝꓮꓲ ꓠꓬ ꓜꓽ ꓓꓴ ꓬꓲ ꓓꓳꓼ ꓖꓳꓽˍ ꓟ꓾ ꓬꓲ ꓧꓶ ꓗꓷˍ ꓟ꓾ ꓪꓴꓸ ꓐꓱꓼ ꓓꓵˍ ꓟ꓾ ꓦ ꓟ ꓞꓲ ꓒꓯꓹ ꓠꓽ ꓕꓱ ꓟꓬ ꓫꓵꓽ ꓔꓯ ꓒꓬꓱꓼ ꓡ ꓝꓲˍ ꓟ ꓥ ꓡꓳ꓿ ꓖꓳ ꓡꓱ ꓠꓬꓲ ꓠꓻ ꓕꓱ ꓟꓬ ꓟꓽ ꓒꓬꓱꓼ ꓡ ꓠꓹ ꓟ ꓐꓱ ꓶ ꓣꓳ ꓗꓴꓸ ꓓꓴꓽ ꓔꓯ ꓢꓲꓽ ꓢꓲ ꓫꓬ ꓫꓬ ꓡꓰ ꓔꓬ ꓐ ꓡ ꓠꓹ ꓟ ꓕꓱ ꓦꓰꓼ ꓚꓴ ꓔꓯ ꓗ ꓞꓳ ꓓꓴ ꓬꓰ ꓡꓯ꓿ ꓣꓳ ꓗꓴꓸ ꓓꓴꓽ ꓔꓯ ꓢꓲꓽ ꓢꓲ ꓫꓬ ꓫꓬ ꓡꓰ ꓔꓬ ꓠꓹ ꓟ ꓐꓱ ꓶ ꓬꓲ ꓪꓴꓸ ꓕꓲ ꓚꓱꓹ ꓐꓰ ꓠꓬ ꓠꓬꓲ ꓣꓳ ꓚꓰꓼ ꓓꓰꓽ ꓡꓰˍ ꓟ ꓠꓬ ꓣꓳ ꓡꓯꓼ ꓒꓯꓹ ꓔꓯ ꓟꓽ ꓠꓽ ꓠ ꓞꓲ ꓗꓷ ꓠꓹ ꓔ ꓟ ꓥ ꓡꓳ꓿ ꓜꓽ ꓓꓴ ꓟꓽ ꓜꓽ ꓧꓶꓸ ꓕꓯ ꓜꓽ ꓓꓴ ꓡꓰ ꓗꓸ ꓠꓯꓸ ꓕꓯ ꓬꓲ ꓐꓽ ꓗꓪ ꓙꓰ ꓗꓷ ꓗꓸ ꓠꓯꓸ ꓢꓲ ꓒꓽ ꓦꓲ ꓗꓪ ꓙꓰ ꓗꓷ ꓗꓸ ꓠꓯꓸ ꓕꓯ ꓟꓽ ꓢꓲꓽ ꓫꓬ ꓟ ꓕꓲ ꓙꓲꓽ ꓙꓲꓽ ꓔꓯ ꓫꓱꓹ ꓪ ꓡꓰˍ ꓕꓯ ꓡꓯꓼ ꓒꓯꓹ ꓔꓯ ꓞꓹ ꓐꓬꓽ ꓣꓱꓽ ꓢꓲ ꓞꓲ ꓗꓷ ꓠꓯꓹ ꓡꓳ꓿ ꓡꓯꓼ ꓒꓯꓹ ꓞꓹ ꓟ ꓗꓪ ꓬꓲꓻ ꓙꓲꓽ ꓣꓱꓽ ꓢꓲ ꓞꓲ ꓗꓷ ꓠꓹ ꓔ ꓟ ꓥ ꓡꓳ꓿ ꓖꓳ ꓓꓴꓽ ꓔꓯ ꓥ ꓟꓲ ꓟꓽ ꓠꓽ ꓠ ꓞꓲ ꓗꓷ ꓠꓹ ꓔ ꓡꓳ꓿ ꓖꓳ ꓓꓴꓽ ꓢꓲꓽ ꓫꓬ ꓚꓴ ꓔꓯ ꓟꓳꓸ ꓕꓲ ꓠꓬꓲ ꓗꓪ ꓠꓬꓲꓽ ꓧꓪꓹ ꓖꓳ ꓓꓴꓽ ꓞꓲꓽ ꓠꓹ ꓔ ꓡꓳ ꓐꓰ ꓑꓯꓹ ꓔ ꓥ ꓟꓲ ꓟꓽ ꓐ ꓡ ꓕꓯ ꓠꓬ ꓟꓽ ꓐ ꓡ ꓕꓯ ꓠꓬ ꓕꓲ ꓠꓬꓲ ꓗꓪ ꓕꓲ ꓧꓪꓹ ꓞꓲꓽ ꓠꓽ ꓞꓲ ꓗꓷ ꓠꓹ ꓔ ꓟ ꓥ ꓡꓳ꓿ ꓮꓽ ꓘꓶꓸ ꓙ ꓟꓽ ꓟꓵꓽ ꓗꓪ ꓔꓬ ꓢꓴ ꓐꓴ ꓠꓬ ꓬꓲ ꓞꓹ ꓝꓸ ꓢꓲ ꓖꓳ ꓓꓴꓽ ꓞꓲꓽ ꓐ ꓡ ꓟ ꓥ ꓡꓳ꓿ ꓖꓳ ꓓꓴꓽ ꓞꓲꓽ ꓟ ꓠꓬ ꓠꓻ ꓐꓶꓽ ꓓꓰꓽ ꓔꓯ ꓗ ꓕꓸ ꓟ ꓡꓰ ꓟꓽ ꓞꓲ ꓠꓲꓹ ꓟ ꓔꓯ ꓢꓲ ꓢꓲ ꓡꓰ ꓫꓵꓻ ꓫꓵꓻ ꓡꓰ ꓗꓷ ꓡꓰ ꓝꓲˍ ꓡꓳ꓿ ꓝꓮꓲ ꓠꓬ ꓕꓲ ꓠꓬꓲ ꓗꓪ ꓠꓬꓲꓽ ꓧꓪꓹ ꓢꓲꓽ ꓞꓲ ꓔꓯ ꓞꓹ ꓗꓷ ꓠꓹ ꓔ ꓡꓳ꓿ ꓕꓲ ꓠꓽ ꓗꓪ ꓟꓲ ꓠꓬꓲꓽ ꓧꓪꓹ ꓞꓲ ꓪꓴꓸ ꓓꓵ ꓪꓴꓸ ꓛꓱ ꓞꓲꓽ ꓠꓹ ꓔ ꓡꓳ꓿ ꓝꓮꓲ ꓠꓬ ꓕꓲ ꓠꓽ ꓗꓪ ꓕꓲ ꓧꓪꓹ ꓞꓲ ꓫꓱꓽ ꓡꓯꓼ ꓫꓴ ꓔꓯ ꓠꓬꓲꓹ ꓗꓷ ꓠꓹ ꓔ ꓡꓳ꓿ ꓞꓲ ꓫꓱꓽ ꓡꓯꓼ ꓫꓴ ꓫꓵꓻ ꓡ ꓕꓯ ꓖꓳ ꓟꓸ ꓘꓴꓽ ꓗꓪ ꓠꓻ ꓐꓶꓽ ꓓꓰꓽ ꓮꓽ ꓟꓬꓹ ꓔꓬ ꓡ ꓟ ꓑꓶꓸ ꓓꓴ ꓕꓲ ꓠꓽ ꓗꓪ ꓕꓲ ꓧꓪꓹ ꓞꓲ ꓠꓬꓲꓹ ꓗꓷ ꓠꓹ ꓔ ꓟ ꓥ ꓡꓳ꓿ ꓐꓵ ꓞꓶꓽ ꓟꓶ ꓞꓶ ꓔꓯ ꓥ ꓟꓲ ꓫꓸ ꓫꓸ ꓡꓯꓽ ꓡꓯ ꓖꓪꓽ ꓠꓹ ꓔ ꓡꓳ꓿ ꓖꓪ ꓓꓴ ꓟꓽ ꓢꓲꓽ ꓫꓬ ꓕꓯ ꓧꓪꓽ ꓗꓴꓸ ꓜꓲ ꓗꓪ ꓬꓲ ꓑꓸ ꓔꓲ ꓡ ꓗꓴˍ ꓟ ꓑꓶꓸ ꓓꓴ ꓞꓹ ꓐꓬꓽ ꓣꓱꓽ ꓢꓲ ꓫꓬꓻ ꓡꓰ ꓠ ꓞꓲꓽ ꓔ ꓟ ꓐꓵ ꓞꓶꓽ ꓟꓶ ꓞꓶ ꓔꓯ ꓫꓸ ꓫꓸ ꓡꓯꓽ ꓡꓯ ꓖꓪꓽ ꓠꓹ ꓔ ꓟ ꓥ ꓡꓳ꓿ ꓕꓲ ꓠꓬꓲ ꓗꓪ ꓠꓬꓲꓽ ꓧꓪꓹ ꓒꓬꓱꓼ ꓟꓬ ꓞꓲ ꓖꓶ ꓠꓯꓹ ꓡꓳ꓿ ꓕꓱ ꓟ ꓥ ꓟꓲ ꓖꓳ ꓓꓱ ꓢꓲꓽ ꓫꓬ ꓡꓰ ꓠ ꓔꓬ ꓟ ꓬꓰ ꓙꓱ ꓕꓲ ꓙꓱ ꓥ ꓡꓳ꓿ ꓝꓮꓲ ꓡꓳꓹ ꓬꓰ ꓕꓲ ꓙꓱ ꓠꓬ ꓞꓲ ꓒꓯꓹ ꓔꓯ ꓢꓲꓽ ꓢꓲ ꓫꓬ ꓫꓬ ꓡꓰ ꓗꓷ ꓔ ꓠꓯꓹ ꓟ ꓥ ꓡꓳ꓿ ꓞꓲ ꓒꓯꓹ ꓠꓬ ꓮꓽ ꓙꓵ ꓟꓸ ꓕꓯꓽ ꓢꓲ ꓗꓪ ꓕꓳꓼ ꓠ ꓔ ꓟ ꓑꓶꓸ ꓓꓴ ꓫꓱꓽ ꓗꓴꓸ ꓙꓰ ꓠ ꓔ ꓟ ꓑꓶꓸ ꓓꓴ ꓠꓻ ꓐꓶꓽ ꓓꓰꓽ ꓟꓽ ꓓꓵꓽ ꓡ ꓠꓹ ꓟ ꓐꓱ ꓶ ꓣꓳ ꓞꓲ ꓒꓯꓹ ꓔꓯ ꓥ ꓟꓲ ꓢꓲꓽ ꓢꓲ ꓫꓬ ꓫꓬ ꓡꓰ ꓗꓷ ꓔ ꓠꓯꓹ ꓟ ꓥ ꓡꓳ꓿ ꓟꓽ ꓒꓬꓱꓼ ꓡ ꓕꓯ ꓡꓰ ꓗꓹ ꓔ ꓟ ꓠꓬ ꓒꓬꓱꓼ ꓡ ꓗꓸ ꓠꓯꓸ ꓕꓯ ꓠꓻ ꓫꓬꓹ ꓟꓽ ꓢꓲ ꓟꓽ ꓞꓲ ꓪꓽ ꓝꓲ ꓜꓲꓻˍ ꓟꓽ ꓪꓴꓻ ꓠꓬꓲ ꓖꓳ ꓓꓱ ꓔꓬ ꓢ ꓢꓲ ꓠꓬꓲ ꓠꓲꓹ ꓟ ꓗꓸ ꓞꓲꓽˍ ꓟ ꓟꓽ ꓠꓸ ꓟꓽ ꓒꓬꓽ ꓟ ꓤꓶꓻ ꓔꓯ ꓟꓶ ꓡꓰ ꓠꓹ ꓟ ꓐꓱ ꓶ ꓣꓳ ꓕꓲ ꓗꓳꓹ ꓓꓵ ꓡꓱꓸ ꓔꓯ ꓢꓲꓽ ꓢꓲ ꓫꓵꓸ ꓫꓸ ꓡꓰ ꓬꓰ ꓢꓲ ꓔꓬ ꓡꓯꓼ ꓐꓰ ꓐꓯ ꓖꓶ ꓠꓲꓹ ꓫꓵˍ ꓡꓳ꓿ ꓮꓽ ꓙꓵ ꓔꓯ ꓫꓸ ꓟꓳ ꓪ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿